ꓕꓲ ꓟꓵ ꓡꓰ ꓕꓲ ꓟꓽ ꓗꓪ ꓔꓬ ꓟ ꓠꓲꓹ ꓠꓹ ꓟ ꓮ ꓐ ꓮ ꓟ ꓬꓲꓼ ꓤ ꓠꓬꓲ ꓤ ꓐꓴ ꓮꓽ ꓛꓵ ꓢꓴ ꓧꓪ ꓧꓪ ꓥ ꓡ꓿ ꓠꓬꓲꓸ ꓠꓬꓲ ꓥꓪ ꓢꓶ ꓙ ꓟꓳ ꓙ ꓠꓲꓹ ꓫꓵˍ ꓟ ꓠꓬ ꓪꓽ ꓘꓴˍ ꓟ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓠꓲꓹ ꓫꓵˍ ꓡꓳ꓿ ꓥ ꓡꓳ꓿ ꓣꓳ ꓟꓲ ꓠꓯ ꓗꓪ ꓢꓰꓸ ꓔꓬ ꓕꓯ ꓣꓳ ꓠꓬ ꓪꓴ-ꓢ ꓔꓯ ꓙꓵꓻ ꓣꓳ ꓪ ꓠꓲꓹ ꓫꓵˍ ꓟ ꓔꓯ ꓪꓴ-ꓢ ꓔꓯ ꓶꓻ ꓓꓰꓽ ꓢꓴ ꓢꓰꓸ ꓔꓬ ꓟ ꓥ ꓡꓳ꓿ ꓮ ꓠꓱ ꓕꓯ ꓪꓴ-ꓢ ꓔꓯ ꓮꓽ ꓘꓶꓸ ꓙꓵꓻˍ ꓟ ꓪꓴ-ꓢ ꓔꓯ ꓞꓳ ꓒꓴꓽ ꓗꓴ ꓔ ꓟ ꓤ ꓠꓱ ꓤ ꓕꓲ ꓣꓳ ꓠꓬ ꓡꓳ꓿ ꓬꓲ ꓠꓬ ꓕꓲ ꓠꓬꓲ ꓡꓰ ꓕꓲ ꓠꓬꓲ ꓪꓽ ꓘꓴ ꓦꓲ ꓗꓪ ꓖꓲ ꓢꓲ ꓪꓴ-ꓢ ꓔꓯ ꓶꓻ ꓓꓰꓽ ꓪꓽ ꓘꓴˍ ꓡꓳ꓿ ꓪꓽ ꓘꓴ ꓦꓲ ꓗꓪ ꓛꓲ ꓡꓲ ꓠꓬ ꓪꓽ ꓘꓴ ꓦꓲ ꓗꓪ ꓛ ꓦ ꓟ ꓢꓲ ꓒꓽ ꓬꓰ-ꓢꓴ ꓙꓱꓽ ꓔꓯ ꓛꓳ ꓢꓲ ꓕꓲ ꓠꓬꓲ ꓡꓰ ꓕꓲ ꓠꓬꓲ ꓬꓲ ꓠꓬ ꓖꓶ ꓠ ꓝꓲꓸ ꓖꓶ ꓢꓴ ꓪꓽ ꓘꓴˍ ꓡꓳ꓿ ꓦꓯꓸ ꓠꓬꓲ ꓮ ꓘꓶꓸ ꓟꓶ ꓫꓵꓼ ꓡ ꓕꓯ ꓪꓽ ꓘꓴ ꓓꓴ ꓘꓶꓽˍ ꓐꓰ ꓪꓽ ꓘꓴ ꓓꓴ ꓬꓲ ꓚꓱꓹ ꓠꓬ ꓮ ꓘꓶꓸ ꓟꓬꓽ ꓡ ꓡꓳ꓿ ꓖꓳ ꓕꓯ ꓕꓲ ꓠꓬꓲ ꓡꓰ ꓕꓲ ꓠꓬꓲ ꓕꓲ ꓘꓳꓼ ꓡꓰ ꓕꓲ ꓘꓳꓼ ꓪꓽ ꓘꓴ ꓥ ꓟꓲ ꓬꓲ ꓗꓷ ꓠꓲꓹ ꓫꓵˍ ꓟ ꓟꓽ ꓗꓷ ꓡ꓿ ꓖꓳ ꓕꓯ ꓬꓲ ꓠꓲꓹ ꓟ ꓮ ꓘꓶꓸ ꓩꓴ ꓡꓰ ꓪ꓿ ꓥꓪ ꓠꓬ ꓕꓲ ꓠꓬꓲ ꓡꓰ ꓕꓲ ꓠꓬꓲ ꓪꓽ ꓘꓴ ꓠꓬꓹ ꓡ ꓐꓯ ꓥ ꓟꓲ ꓥꓪ ꓪ ꓠꓲꓹ ꓫꓵˍ ꓟ ꓟꓽ ꓪ ꓡ ꓐꓯ ꓢꓲ ꓬꓲ ꓠꓬ ꓮ ꓘꓶꓸ ꓗꓪ ꓛꓲ ꓠꓲꓹ ꓢꓲꓼ ꓔꓬ ꓡꓳ꓿ ꓬꓲ ꓠꓬ ꓕꓱ ꓡꓱ ꓐꓯˍ ꓡꓳ꓿ ꓠꓬꓲꓸ ꓠꓬꓲ ꓕꓲ ꓠꓬꓲ ꓪꓽ ꓘꓴ ꓢꓲ ꓥꓪ ꓪ ꓠꓲꓹ ꓫꓵˍ ꓟ ꓟꓽ ꓪ ꓡ ꓐꓷˍ ꓠꓬ ꓪꓽ ꓘꓴ ꓦꓲ ꓗꓪ ꓛ ꓦ ꓟ ꓪꓴ-ꓢ ꓙꓱꓽ ꓔꓯ ꓥꓪ ꓡꓰ ꓐꓬ ꓡꓰ ꓝꓮꓲ ꓐꓰ ꓖꓳ ꓡꓱ ꓐꓯˍ ꓡꓳ꓿ ꓬꓲ ꓠꓬ ꓖꓳ ꓡꓱ ꓐꓯ ꓢꓲ ꓦꓲ ꓘꓴ ꓗꓪ ꓡ ꓙꓳ꓿ ꓣꓳ ꓠꓯꓸꓼ ꓗꓪ ꓪꓴ-ꓢ ꓔꓯ ꓙꓵꓻ ꓢꓲ ꓪꓴ-ꓢ ꓬꓲ ꓔꓯ ꓪꓽ ꓘꓴ ꓣꓳ ꓪ ꓠꓲꓹ ꓫꓵˍ ꓟ ꓓꓰꓽˍ ꓕꓯ ꓠꓴ ꓕꓽ ꓠꓲꓹ ꓢꓲꓼ ꓪꓽ ꓡꓰ ꓝꓲ꓿ ꓪꓴ-ꓢ ꓬꓲ ꓔꓯ ꓙꓵꓻ ꓠꓴ ꓚꓵ ꓚꓵ ꓬꓲ ꓔꓯ ꓙꓵꓻˍ ꓐꓷˍ ꓠꓬ ꓠꓴ ꓪ ꓠꓲꓹ ꓫꓵˍ ꓟ ꓒꓬꓱꓼ ꓡ ꓥꓳ꓿ ꓣꓳ ꓙ ꓟꓶ ꓦ ꓠ ꓔ ꓟ ꓠꓬ ꓥꓪ ꓠꓬ ꓕꓲ ꓟꓬ ꓗꓪ ꓛꓲ ꓪꓽ ꓘꓴ ꓠꓬ ꓕꓲ ꓟꓬ ꓗꓪ ꓛꓲ ꓪꓴ-ꓢ ꓔꓯ ꓙꓵꓻ ꓠꓬ ꓥ ꓡ ꓐꓰ ꓡꓰ ꓪꓴ-ꓢ ꓠꓽ ꓥꓪ ꓔꓯ ꓟꓽ ꓒꓳꓹ ꓖꓶ ꓡ꓿ ꓪꓴ-ꓢ ꓠꓽ ꓥꓪ ꓔꓯ ꓟꓽ ꓡꓳꓸ ꓙꓽ ꓡ꓿ ꓪꓴ-ꓢ ꓠꓽ ꓥꓪ ꓔꓯ ꓟꓽ ꓠꓴˍ ꓐꓰ ꓠꓴ ꓕꓲ ꓘꓶꓽ ꓡꓰ ꓕꓽ ꓐꓰ ꓪꓽ ꓡꓰ ꓝꓲ꓿ ꓪꓴ-ꓢ ꓠꓬ ꓣꓳ ꓮꓸ ꓫꓵ ꓣꓳ ꓬꓰˍ ꓟ ꓔꓯ ꓬꓲ ꓢꓶꓻ ꓔ ꓡꓳ꓿ ꓕꓲ ꓠꓬꓲ ꓠꓬ ꓣꓳ ꓔꓯ ꓖꓶ ꓡ ꓓꓴ ꓥ ꓡꓳ꓿ ꓠꓴ ꓪꓽ ꓘꓴˍ ꓟ ꓕꓲ ꓙꓵꓹ ꓗꓪ ꓢꓲ ꓠꓲꓹ ꓟ ꓟꓽ ꓐꓬ ꓐꓬ ꓡꓰ ꓠꓴ ꓪꓽ ꓘꓴ ꓠꓽ ꓔ ꓡꓳ꓿ ꓣꓳ ꓠꓯꓸꓼ ꓗꓪ ꓪꓽ ꓘꓴˍ ꓟ ꓕꓲ ꓙꓵꓹ ꓗꓪ ꓠꓬ ꓞꓹ ꓠꓬꓲ ꓫꓵꓽ ꓠꓬꓲ ꓓꓴ ꓮꓽ ꓟꓬꓹ ꓗꓪ ꓛꓲ ꓙꓳˍ ꓡ ꓥꓳ꓿ ꓣꓳ ꓕꓱ ꓟ ꓔꓯ ꓧꓪꓸ ꓖꓲ ꓡꓲ ꓕꓽ ꓢꓲ ꓣꓳ ꓠꓯꓸꓼ ꓗꓪ ꓠꓬ ꓠꓴ ꓪ ꓠꓲꓹ ꓫꓵˍ ꓟ ꓪꓴ-ꓢ ꓡꓰ ꓚꓵ ꓚꓵ ꓖꓶ ꓡ ꓥꓳ꓿ ꓠꓬꓲꓸ ꓠꓬꓲ ꓕꓱ ꓗꓪ ꓐꓰ ꓟꓸ ꓡꓳ ꓡꓰˍ ꓟ ꓡꓰ ꓐꓰ ꓠꓴ ꓪꓽ ꓘꓴ ꓢꓲ ꓟꓽ ꓪ ꓡꓰˍ ꓕꓯ ꓪꓴ-ꓢ ꓔꓯ ꓕꓽ ꓠꓲꓹ ꓢꓲꓼ ꓪ ꓡꓰ ꓝꓲ꓿ ꓕꓱ ꓟ ꓠꓬ ꓮꓽ ꓘꓶꓸ ꓗꓪ ꓛꓲ ꓥꓪ ꓡꓳ꓿ ꓠ ꓡꓳ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ ꓪ꓿ ꓮꓽ ꓙꓵ ꓢꓴ ꓧꓪꓸ ꓧꓪ ꓔꓬ꓿